ꓮꓽ ꓙꓵ ꓢꓶ ꓧꓪ ꓧꓪ ꓢꓲ ꓡꓲ ꓗꓹ ꓛꓲˍ ꓟ ꓠꓽ ꓥꓪ ꓠꓲ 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 ꓙꓵꓹ ꓗꓪ ꓣꓳ ꓑ ꓙꓽ ꓪ ꓠꓽ ꓔ ꓟ ꓢꓲꓽ ꓫꓬ ꓕꓳ ꓶ ꓝꓲ ꓬꓲ ꓕꓲ ꓟꓳꓼ ꓠꓬ ꓟ-ꓘꓳ ꓕꓳ ꓶ 6 ꓕꓱ 45 ꓝꓲ ꓗꓪ ꓐꓰ 52 ꓝꓲ ꓗꓪ ꓛꓲ ꓥ ꓡꓳ꓿ ꓖꓳ ꓗꓸ ꓠꓯꓸ ꓬꓰ-ꓢꓴ ꓠꓬ ꓞꓼ ꓐꓰ ꓦꓲ ꓛꓳꓽ ꓒꓯꓹ ꓐꓴ ꓔꓯ ꓡꓲ ꓗꓪ ꓓꓴꓽ ꓡꓰ ꓝꓲ ꓢꓲ ꓬꓲ ꓪꓽ ꓔꓯ ꓧꓶꓸ ꓕꓯ ꓗꓳꓹ ꓐ ꓢꓲ ꓐꓱ-ꓢꓲ-ꓓ ꓗꓪ ꓙꓰ ꓝꓲˍ ꓡꓳ꓿ ꓬꓲ ꓪꓽ ꓐꓰ ꓦ ꓡꓱ ꓧꓳꓽ ꓗꓷ ꓠꓬ ꓬꓲ ꓠꓽ ꓪꓽ ꓘꓴꓽ ꓠꓹ ꓟ ꓪꓽ ꓚꓵꓽ ꓗꓪ ꓓꓰꓽ ꓙꓰˍ ꓡꓳ꓿ ꓟꓶꓽ ꓘꓶꓽ ꓛꓲ ꓡ ꓕꓯ ꓡꓲ ꓠꓬ ꓬꓲꓻ ꓡꓴꓽ ꓐꓱ ꓔꓱꓹ ꓦꓲ ꓗꓪ ꓛꓲ ꓬꓰˍ ꓡꓳ꓿ ꓬꓰ-ꓢꓴ ꓠꓽ ꓬꓲ ꓕꓲ ꓣꓳ ꓔꓴ ꓪꓽ ꓚꓵꓽ ꓗꓪ ꓓꓰꓽˍ ꓡꓳ꓿ ꓟꓲꓽ ꓦꓲ ꓠꓬ ꓬꓲ ꓪꓽ ꓔꓯ ꓙꓶꓻ ꓔꓳꓹ ꓔꓬ ꓠꓬꓲ ꓡꓲꓽ ꓒꓰꓼ ꓫꓸ ꓔ ꓟ ꓔꓯ ꓬꓰ-ꓢꓴ ꓟꓳꓻ ꓗꓷ ꓠꓬ ꓠꓯꓼ ꓡꓲ ꓙꓵꓹ ꓛꓲ ꓕꓯ ꓬꓲꓻ ꓡꓴꓽ ꓐꓱ ꓕꓯꓽ ꓢꓲ ꓬꓲ ꓪꓽ ꓔꓬ ꓗꓪ ꓫꓱꓽ ꓡ ꓢꓲ ꓬꓲ ꓪꓽ ꓔꓯ ꓫꓱꓽ ꓗꓴꓸ ꓙꓰ ꓐꓰ ꓬꓰˍ ꓡꓳ꓿ ꓖꓳ ꓡꓱ ꓥ ꓟꓲ ꓬꓲꓻ ꓡꓴꓽ ꓐꓱ ꓕꓯꓽ ꓢꓲ ꓗꓪ ꓬꓲ ꓫꓱꓽ ꓔꓬ ꓟ ꓔꓯ ꓬꓲ ꓛꓳꓽ ꓒꓯꓹ ꓐꓴ ꓟꓳꓻ ꓗꓷ ꓠꓬꓲ ꓫꓵꓻ ꓗꓴꓸ ꓫꓵꓻ ꓦ ꓥ ꓝꓲ ꓞꓼ ꓐꓰ ꓘꓴꓽ ꓔꓴ ꓡ ꓡꓳ꓿ ꓬꓲ ꓪꓽ ꓮꓽ ꓙꓵ ꓬꓲ ꓔꓯ ꓟꓳꓻ ꓗꓷ ꓠꓬꓲ ꓮꓽ ꓘꓶꓸ ꓙꓳ ꓡꓰˍ ꓡꓳ꓿ ꓬꓲ ꓠꓽ ꓞꓼ ꓐꓰ ꓬꓲ ꓪꓽ ꓔꓯ ꓫꓸ ꓕꓱ ꓢꓲ ꓠꓲꓹ ꓪꓴꓽ ꓪꓴꓽ ꓔꓬ ꓥꓪ ꓥ ꓡꓳ ꓕꓽ ꓙꓳ ꓐꓯˍ ꓡꓳ꓿ ꓡꓲ ꓗꓪ ꓬꓰ-ꓢꓴ ꓓꓯ ꓓꓴꓽ ꓡꓰ ꓠꓬ ꓟꓲꓽ ꓦꓲ ꓙꓶꓻ ꓠꓽ ꓡꓰꓳ꓿ ꓖꓳ ꓕꓯ ꓬꓲ ꓪꓽ ꓠꓬ ꓮꓽ ꓘꓶꓸ ꓓꓴꓽ ꓙꓽ ꓟꓶ ꓡꓰꓳ꓿ ꓮ ꓡꓲꓳ ꓐꓯ ꓠꓬ ꓑꓸ ꓑꓸ ꓥꓪꓽ ꓒꓬꓹ ꓣꓴ ꓢꓲ ꓡ ꓞꓳ ꓬꓲ ꓜꓴ ꓔꓯ ꓖꓶ ꓜꓽ ꓗꓷ ꓟ ꓔꓯ ꓬꓲ ꓪꓽ ꓟꓽ ꓙꓽ ꓝꓲ꓿ ꓬꓲ ꓪꓽ ꓠꓬ ꓠꓲꓹ ꓟ ꓩꓴ ꓢꓰꓽˍ ꓡꓳ꓿ ꓮ ꓟꓶ ꓣꓱꓽ ꓗ ꓟ ꓠꓬ ꓪꓴ-ꓢ ꓬꓲ ꓢꓲꓽ ꓫꓬ ꓕꓳ ꓗꓪ ꓐꓰ ꓥ ꓡꓳ꓿